ꓮꓽ ꓙꓵ ꓢꓴ ꓕꓯꓽ ꓢꓲ ꓗꓪ ꓪꓴ-ꓢ ꓣꓱꓽ ꓛꓰ ꓐꓰ ꓢꓲ ꓡꓲ ꓟ ꓮ ꓕꓯ ꓟꓲ ꓙꓳ ꓔꓬ ꓝꓲ ꓐꓰ ꓐꓯ ꓩꓴ ꓡ ꓥꓳ꓿ ꓠꓬꓲ ꓟꓲ ꓕꓱ ꓕꓲ ꓙꓵꓹ ꓗꓪ ꓪꓴ-ꓢ ꓬꓲ ꓐꓯ ꓘꓶꓽ ꓗꓪ ꓐꓰ ꓣꓳ ꓙꓻ ꓡꓯꓽ ꓘꓳ ꓠꓲꓹ ꓫꓵˍ ꓟ ꓟꓸ ꓟꓲ ꓠꓬ ꓡꓴꓽ ꓘꓹ ꯊꓳ ꓶ 3 ꓕꓱ 7 ꓝꓲꓸ ꓗꓪ ꓐꓰ 6 ꓔꓴ ꓢꓲ ꓓꓳꓼ ꓩꓴ ꓬꓲ ꓤ ꓐꓯˍ ꓟ ꓟꓸ ꓟꓲ ꓗꓪ ꓐꓰ ꓙꓻ ꓡꓯꓽ ꓘꓳ ꓓꓴ ꓥ ꓪ꓿ ꓡꓴꓽ ꓘꓹ 3 ꓕꓱ 7 ꓝꓲꓸ ꓗꓪ ꓕꓱ ꓡꓱ ꓐꓳ ꓔ ꓡꓳ꓿ ꓖꓳ ꓕꓯ ꓬꓳ-ꓦ ꓡꓰ ꓗꓳ ꓓꓱ ꓔꓲꓹ ꓟꓶ ꓡꓰ ꓠꓹ ꓟ ꓬꓲ ꓔꓯ ꓡ ꓢꓴ ཚོ་ཛꓴ ꓔꓯ ꓕꓱ ꓡꓱ ꓐꓯ ꓖꓶˍ ꓡꓳ꓿ ꓓꓳꓼ ꓩꓴ ꓬꓲ ꓤ ꓐꓴ ꓡ ꓠꓹ ꓟ ꓦꓶꓻ ꓠꓲꓹ ꓗꓪ ꓐꓰ ꓛꓰꓹ ꓡꓰ ꓙꓰ ꓠꓹ ꓟ ꓮꓽ ꓟ ꓡꓰ ꓠꓴ ꓪꓽ ꓔꓯ ꓬꓲꓼ ꓠꓬꓲꓸ ꓖꓶ ꓡ ꓡ꓿ 8 ꓝꓲꓸ ꓗꓪ ꓠꓬ ꓓꓵꓽ ꓙ ꓒꓳꓹ ꓬꓲꓼ ꓡ ꓟ ꓔꓯ ꓪꓴꓽˍ ꓟ ꓬꓲ ꓢꓶꓽ ꓓꓱꓼ ꓓꓳ ꓡꓯ꓿ ꓠꓬꓲꓸ ꓟꓲꓽ ꓓꓳꓼ ꓩꓴ ꓬꓲ ꓤ ꓐꓴ ꓠꓴ ꓪꓽ ꓠꓬ ꓮꓸ ꓫꓵ ꓪꓴꓸ ꓠꓬꓲ ꓕꓱ ꓗꓪ ꓧꓪ ꓚꓳꓸ ꓥ꓿ ꓡ ꓠꓹ ꓟ ꓪꓴ-ꓢ ꓐꓯ ꓟꓴ ꓘꓶꓽ ꓡ ꓠꓹ ꓟ ꓔꓯ ꓙꓽ ꓫꓸ ꓗꓴꓸ ꓟ ꓮꓽ ꓗꓪ ꓚꓳꓸ ꓙꓽ ꓫꓸ ꓗꓴꓸ ꓥ꓿ ꓪꓴ-ꓢ ꓦꓶꓻ ꓠꓲꓹ ꓗꓪ ꓐꓰ ꓡꓲꓹ ꓙꓰ ꓠꓹ ꓟ ꓮꓸ ꓫꓵ ꓪꓴꓸ ꓠꓬꓲ ꓕꓱ ꓗꓪ ꓡ ꓥ꓿ ꓕꓱ ꓡꓱ ꓐꓯˍ ꓐꓷ꓿ ꓔꓱꓹ ꓟ ꓠꓬ ꓬꓴ-ꓔ ꓡ ཚོ་ꓐꓴ ཚོ་ꓪꓴꓽ ཚོ་ꓔꓲ ꓐꓴ ꓬꓳ-ꓦ ꓡꓯꓼ ꓒꓯꓹ ꓗꓪ ꓗꓳ ꓓꓱ ꓔꓲꓹ ꓠꓹ ꓟ ꓡ ꓕꓯ ꓬꓳ-ꓦ ꓡꓰ ꓕꓱ ꓡꓱ ꓕꓼ ꓓꓴ ꓟ ꓥ ꓪ꓿ ꓮꓸ ꓫꓵ ꓪꓴꓸ ꓠꓬꓲ ꓓꓳꓼ ꓩꓴ ꓬꓲ ꓤ ꓐꓴ ꓕꓱ ꓡꓱ ꓐꓯ ꓥ ꓐꓯˍ ꓟ ꓗꓪ ꓐꓰ ꓙꓻ ꓡꓯꓽ ꓘꓳ ꓙꓰˍ ꓥꓳ꓿ ꓓꓳꓼ ꓩꓴ ꓬꓲ ꓤ ꓐꓯˍ ꓟ ꓮ ꓡꓲ ꓫꓵꓽ ꓔꓯ ꓐꓯ ꓥ꓿ ꓮ ꓡꓲ ꓔ ꓢꓴ ꓠꓬ ꓓꓳꓼ ꓩꓴ ꓬꓲ ꓤ ꓥ ꓐꓯˍ ꓟ ꓗꓪ ꓐꓰ ꓙꓻ ꓡꓯꓽ ꓘꓳˍ ꓕꓯ ꓟ-ꓕꓲ 7 ꓕꓱ 15 ꓝꓲꓸ ꓗꓪ ꓟ-ꓕꓲ ꓕꓳ ꓶ 7 ꓕꓱ 15 ꓝꓲꓸ ꓗꓪ ꓠꓴ ꓪꓽ ꓠꓬ ꓟꓽ ꓔꓱꓹˍ ꓟ ꓟꓷꓽ ꓠꓷꓹ ꓝꓸ ꓢꓴ ꓐꓴ ꓔꓯ ꓤ ꓟꓳ꓿ ꓬꓲ ꓪꓽ ꓠꓬ ꓕꓯꓽ ꓢꓲ ꓗꓪ ꓮ ꓣꓳ ꓙꓵꓻ ꓘꓳꓹ ꓔ ꓢꓲ ꓠꓴ ꓪꓽ ꓔꓯ ꓡꓻˍ ꓡꓳ꓿ ꓖꓳ ꓡꓱ ꓥ ꓟꓲ ꓠꓯꓸꓼ ꓗꓪ ꓠꓽ ꓪꓳꓻˍ ꓟ ꓪꓰ ꓕꓳ ꓥ ꓡꓳ꓿ ꓓꓳꓼ ꓩꓴ ꓬꓲ ꓤ ꓐꓯˍ ꓟ ꓠꓬ ꓟꓲ ꓟꓯꓻ ꓢꓴ ꓔꓯ ꓐꓯ ꓫꓵꓽ ꓥꓳ꓿ ꓕꓯꓽ ꓢꓲ ꓗꓪ ꓠꓬ ꓮ ꓣꓳ ꓟꓲ ꓟꓯꓻ ꓮ ꓣꓳ ꓙꓵꓻ ꓘꓳꓹ ꓢꓲ ꓠꓲ ꓬꓲ ꓘꓴꓽ ꓠꓯꓸꓼ ꓗꓪ ꓠꓬ ꓮ ꓣꓳ ꓔꓯ ꓜꓽ ꓢꓴ ꓮ ꓣꓳ ꓔꓯ ꓘꓳꓼ ꓢꓴ ꓪꓰ ꓕꓳ ꓕꓱ ꓫꓵꓽ ꓠꓲꓹ ꓟ ꓓꓯꓹ ꓟ ꓑꓶꓸ ꓓꓴ ꓕꓯꓽ ꓢꓲ ꓗꓪ ꓡꓳꓸ ꓠꓬ ꓠꓬ ꓮ ꓣꓳ ꓒꓬꓱꓽ ꓪꓴ-ꓢ ꓤ ꓠꓱ ꓬꓲ ꓶꓻ ꓒꓬꓱꓽ ꓥ ꓡꓳ꓿ ꓖꓳ ꓡꓱ ꓥ ꓟꓲ ꓬꓲ ꓠꓲꓹ ꓟ ꓘꓴꓽ ꓗꓪ ꓡꓳꓸ ꓠꓬ ꓠꓬ ꓢ-ꓓꓯ ꓓꓳꓼ ꓩꓴ ꓬꓲ ꓤ ꓬꓲ ꓒꓬꓱꓽ ꓙꓳˍ ꓡꓳ ꓐꓰ ꓢꓷ ꓪ ꓓꓻˍ ꓡꓳ꓿ ꓓꓳꓼ ꓩꓴ ꓬꓲ ꓤ ꓐꓴ ꓐꓯˍ ꓟ ꓕꓱ ꓟ ꓠꓽ ꓠꓲ ꓟꓬꓱꓺ ꓡꓰ ꓟꓯꓻ ꓢꓴ ꓬꓲ ꓕꓯꓽ ꓢꓲ ꓗꓪ ꓙꓵꓻ ꓒꓬꓱꓽ ꓫꓬ ꓙꓳˍ ꓟ ꓬꓲ ꓒꓬꓱꓽ ꓙꓳ꓿ ꓖꓳ ꓡꓱ ꓥ ꓟꓲ ꓠꓲꓹ ꓟ ꓠꓯꓸꓼ ꓗꓪ ꓠꓬ ꓗꓴ ꓗꓴ ꓢꓲ ꓠꓲꓹ ꓟ ꓓꓯꓹ ꓢꓴ ꓐꓯ ꓠꓲꓹ ꓫꓸ ꓟ ꓠꓬ ꓠꓲꓹ ꓟ ꓠꓬꓲꓽ ꓔꓱꓹ ꓣꓱꓽ ꓢꓴ ꓕꓱ ꓟ ꓠꓬ ꓓꓳꓼ ꓩꓴ ꓬꓲ ꓤ ꓥ꓿ ꓟꓳꓸ ꓖꓶ ꓓꓴ ꓕꓳ ꓶ 21 ꓕꓱ 8 ꓝꓲꓸ ꓗꓪ ꓡꓳꓸ ꓠꓬ ꓕꓯ ꓗꓶꓸ ꓢꓴ ꓐꓴ ꓔꓬ ꓖꓴ ꓠꓬ ꓐꓬ ꓞꓹ ꓟ ꓡꓳ ꓐ ꓮꓸ ꓔꓳꓸ ꓬꓲꓻ ꓡꓴꓽ ꓐꓱ ꓗꓪ ꓥ ꓡꓳ ꓙꓳ꓿ ꓗꓶꓸ ꓢꓴ ꓐꓯˍ ꓟ ꓠꓬ ꓕꓯꓽ ꓢꓲ ꓠꓬ ꓙꓲ ꓒꓬꓱꓽ ꓠꓲꓹ ꓟ ꓠꓯꓸꓼ ꓗꓪ ꓟꓽ ꓙꓲ ꓟ ꓠꓬ ꓗꓶꓸ ꓒꓬꓱꓽ ꓠꓲꓹ ꓟ ꓠꓬꓲꓽ ꓔꓱꓹ ꓣꓱꓽ ꓢꓴ ꓐꓯˍ ꓟ ꓕꓱ ꓟ ꓔꓯ ꓐꓯˍ ꓥꓳ꓿ ꓓꓳꓽ ꓩꓴ ꓬꓲ ꓤ ꓠꓬꓲꓽ ꓘꓶꓽ ꓕꓲ ꓘꓶꓽ ꓗꓪ ꓠꓬ ꓝꓮꓲ ꓕꓲ ꓜꓶ ꓟꓽ ꓙꓳ ꓐꓯ ꓢꓴ ꓝꓲ ꓓꓴ 23 ꓕꓱ 8 ꓝꓲꓸ ꓗꓪ ꓝꓲ ꓓꓴ ꓕꓳ ꓶ 23 ꓕꓱ 8 ꓝꓲꓸ ꓗꓪ ꓕꓱ ꓡꓱ ꓐꓳ ꓔ ꓡꓳ꓿ ꓮ ꓡꓲꓳ ꓐꓯ ꓠꓬ ꓢ-ꓓꓴ-ꓗꓷ ꓐꓴ ꓠꓽ ꓢꓯꓸ ꓬꓲꓼ ꓡ ꓟ ꓐꓰ ꓟꓴꓽ ꓗꓪ ꓝꓲ ꓓꓴ ꓐꓴˍ ꓐꓰ ꓦꓻ ꓙꓳˍ ꓟ ꓔꓯ ꓟꓽ ꓙꓵ꓿ ꓢ-ꓓꓴ-ꓗꓷ ꓐꓴ ꓔꓯ ꓓꓳꓼ ꓩꓴ ꓬꓲ ꓤ ꓐꓯˍ ꓟ ꓠꓬ ꓮꓸ ꓫꓵ ꓪꓴꓸ ꓠꓬꓲ ꓐꓯ ꓥ ꓐꓯ ꓕꓯ ꓞꓳ ꓤ ꓠꓬ ꓫꓵꓻ ꓠꓬ ꓟꓶꓽ ꓡꓰꓳ꓿ ꓙꓱꓽ ꓤ ꓟ ꓤ ꓮ ꓪꓰꓼ ꓮ ꓧꓹ ꓫꓵꓻ ꓕꓯ ꓕꓱ ꓡꓱ ꓟꓶꓽ ꓬꓰˍ ꓟ ꓡꓰ ꓐꓰ ꓡ ꓞꓳ ꓫꓵꓻ ꓘꓪꓽ ꓡꓰˍ ꓟꓲ ꓕꓱ ꓡꓱ ꓟꓶꓽ ꓡꓰ ꓪ꓿ ꓝꓮꓲ ꓕꓲ ꓧꓪꓸ ꓢꓯꓸ ꓬꓲꓼ ꓡ ꓓꓴ ꓟꓽ ꓙꓳ ꓐꓰ ꓬꓲ ꓪꓽ ꓕꓱ ꓡꓱ ꓙꓲˍ ꓟ ꓑꓶꓸ ꓓꓴ ꓓꓳꓼ ꓩꓴ ꓬꓲ ꓤ ꓐꓯˍ ꓟ ꓕꓱ ꓟꓽ ꓥꓳ꓿ ꓫꓵꓻ ꓘꓶꓽ ꓡꓰ ꓠꓬ ꓖꓴ ꓡꓰꓳ꓾ ꓧꓪꓽ ꓖꓳ ꓓꓱ ꓡꓳꓹ ꓠꓬ ꓠꓽ ꓬꓳ ꓐꓯˍ ꓟ ꓬꓲ ꓟꓸ ꓟꓲꓽ ꓥ ꓡꓳ꓿ ꓕꓱ ꓡꓱ ꓐꓰ ꓓꓵꓽ ꓙꓽ ꓔꓬ ꓟ ꓑꓶꓸ ꓓꓴ ꓝꓮꓲ ꓕꓲ ꓜꓶꓻ ꓗꓪ ꓕꓲ ꓞꓲꓼ ꓕꓲ ꓑ ꓟ ꓜꓶꓻ ꓗꓪ ꓟꓴꓽ ꓗꓪ ꓦꓲ ꓗꓪ ꓙꓰ ꓠꓹ ꓟ ꓐꓱ ꓬꓲ ꓪꓽ ꓟꓬ ꓢꓶꓽ ꓟꓽ ꓒꓴ ꓡ꓿ ꓡ ꓞꓳ ꓠꓬ ꓧꓪꓽ ꓖꓳ ꓓꓱ ꓡꓳꓹ ꓕ ꓖꓴ ꓡꓰ ꓡꓯ ꓐꓯˍ ꓟ ꓕꓱ ꓡꓯꓼ ꓢ-ꓓꓯ ꓡꓰ ꓟꓬ ꓢꓶꓽ ꓔꓯ ꓕꓱ ꓡꓯꓼ ꓓꓰꓽ ꓖꓶ ꓟꓳꓻ ꓝꓲˍ ꓟ ꓑꓶꓸ ꓓꓴ ꓬꓲ ꓪꓽ ꓠꓬ ꓪꓴ-ꓢ ꓚꓱꓹ ꓚ ꓟꓽ ꓗꓴ꓾ ꓠꓲꓹ ꓟ ꓡꓶꓸ ꓟꓽ ꓗꓴ꓾ ꓢꓲ ꓒꓽ ꓔꓯ ꓙꓵꓻ ꓟꓽ ꓗꓴˍ ꓟ ꓥ ꓡꓳ꓿ ꓝꓮꓲ ꓕꓲ ꓜꓶꓻ ꓟꓽ ꓙꓳ ꓐꓯˍ ꓟ ꓑꓶꓸ ꓓꓴ ꓳꓸ ꓟ ꓠꓬ ꓓꓳꓼ ꓩꓴ ꓗꓪ ꓐꓰ ꓡꓻˍ ꓟ ꓓꓳꓼ ꓩꓴ ꓢꓯꓼ ꓡꓰ ꓟꓶ ꓡꓰˍ ꓟ ꓑꓶꓸ ꓓꓴ ꓬꓲ ꓪꓽ ꓟꓬ ꓢꓶꓽ ꓟꓳꓻ ꓟꓽ ꓐ ꓡ꓾ ꓬꓲ ꓪꓽ ꓠꓲꓹ ꓟ ꓓꓵꓽ ꓙꓽ ꓛꓲ ꓟꓽ ꓐ ꓡ꓿ ꓬꓳ-ꓦ ꓕꓳ ꓶ 5 ꓕꓱ 29 ꓝꓲꓸ ꓗꓪ ꓡꓳꓸ ꓠꓬ ꓕꓯ ꓙꓲˍ ꓟ ꓬꓰ-ꓢꓴ ꓠꓬ ꓢꓯꓼ ꓟꓬ ꓟꓶ ꓠꓹ ꓟ ꓢꓯꓸ ꓬꓲꓼ ꓡ ꓢꓲ ꓥꓶˍ ꓟ ꓬꓰ-ꓢꓴ ꓠꓬ ꓐꓯ ꓟꓴ ꓘꓶꓽ ꓟꓶ ꓠꓹ ꓟ ꓢꓯꓸ ꓬꓲꓼ ꓡ ꓥꓳ꓿ ꓢꓯꓸ ꓬꓲꓼ ꓡ ꓟ ꓠꓬ ꓮ ꓡꓲ ꓥ ꓟꓲ ꓦ ꓡꓱ ꓟꓽ ꓦ ꓡꓱˍ ꓟꓲ ꓢꓯꓸ ꓬꓲꓼ ꓡ ꓠ ꓔ ꓪꓴ-ꓢ ꓔꓯ ꓙꓵꓻ꓾ ꓬꓰ-ꓢꓴ ꓔꓯ ꓙꓵꓻ ꓠꓬ ꓢꓯꓼ ꓟꓬ ꓪꓴ-ꓢ ꓬꓲ ꓗꓴꓷꓼ ꓗꓪ ꓔꓬ ꓙ꓿ ꓢꓯꓼ ꓟꓬ ꓝꓸ ꓟꓶ ꓐꓯˍ ꓟ ꓠꓬ ꓪꓴ-ꓢ ꓗꓴꓷꓼ ꓗꓪ ꓔꓬ ꓪˍ ꓟ ꓔꓯ ꓐꓯˍ ꓡꓳ꓿ ꓖꓳ ꓡꓱ ꓥ ꓟꓲ ꓢꓯꓼ ꓟꓬ ꓟꓽ ꓟꓶ ꓐꓯˍ ꓟ ꓕꓱ ꓟ ꓠꓽ ꓮꓸ ꓫꓵ ꓔꓯ ꓐꓯˍ꓾ ꓠꓲꓽ ꓪ ꓔꓲꓸˍ ꓐꓰ ꓬꓲ ꓝꓲ ꓓꓴ ꓐꓴˍ ꓐꓰ ꓕꓲ ꓪꓺꓼ ꓙꓳ ꓫꓸ ꓔꓬ ꓫꓸ ꓟ ꓮꓸ ꓔꓳꓸ ꓗꓪ ꓔꓬ ꓪˍ ꓟ ꓠꓬ ꓢꓯꓼ ꓟꓬ ꓟꓽ ꓝꓸ ꓟꓶ ꓐꓯˍ ꓟ ꓕꓱ ꓫꓵꓽ ꓔꓯ ꓐꓯˍ ꓥꓳ꓿ ꓖꓳ ꓡꓱ ꓥ ꓟ ꓑꓶꓸ ꓓꓴ ꓠꓬꓲꓸ ꓟꓲ ꓣꓳꓽ ꓥ ꓟꓲ ꓞꓳ ꓤ ꓠꓽ ꓫꓵꓻ ꓖꓴ ꓡꓱ ꓡꓯ ꓢꓯꓸ ꓔꓬ ꓕꓽ ꓕꓲ ꓡꓯꓼ ꓥꓳ ꓡꓯ ꓫꓵꓻ ꓮꓸ ꓫꓵ ꓟꓽ ꓢꓷꓸ ꓡꓯ ꓕꓱ ꓡꓱ ꓐꓯˍ ꓥꓳ ꓐꓯ ꓠꓬ ꓓꓳꓼ ꓩꓴ ꓬꓲ ꓤ ꓢ-ꓓꓴ-ꓗꓷ ꓐꓴˍ ꓡꓰ ꓐꓰ ꓓꓳꓼ ꓩꓴ ꓬꓲ ꓤ ꓒꓬꓱꓼ ꓡ ꓥꓳ꓿ ꓣꓳꓽ ꓖꓳ ꓡꓱ ꓬꓰ ꓓꓴ ꓟꓽ ꓥ꓿ ꓓꓳꓼ ꓩꓴ ꓬꓲ ꓤ ꓢ ꓟ ꓕꓲ ꓟ ꓠꓲꓽ ꓐꓬꓱꓽ ꓔꓯ ꓣꓱꓽ ꓙ ꓢꓴ꓾ ꓠꓲꓽ ꓐꓬꓱꓽ ꓔꓯ ꓣꓱꓽ ꓙ ꓟ ꓠꓬ ꓓꓳꓼ ꓩꓴ ꓬꓲ ꓤ ꓐꓴ ꓥ ꓡꓳ꓿ ꓬꓲꓼ ꓤ ꓠꓬꓲ ꓤ ꓐꓴ꓾ ꓕꓱ ꓟ ꓠꓬ ꓕꓲ ꓪ ꓔꓲ 18 ꓕꓱ ꓠꓯꓸꓼ ꓗꓪ ꓐꓳ ꓔ ꓡꓳ꓿ ꓕꓲ ꓪ ꓔꓲ 18 ꓕꓱ 19 ꓝꓲꓸ ꓗꓪ ꓖꓳ ꓡꓱ ꓠꓬꓲ ꓮ ꓟꓶ ꓠꓴ ꓠꓬ ꓡ ꓞꓳ ꓝꓲ ꓩꓴ ꓗꓷ ꓢꓲ ꓬꓲ-ꓢꓷ-ꓡꓰ ꓐꓴ ꓮꓽ ꓙꓵˍ ꓐꓰ ꓑꓸ ꓡꓰ ꓬꓲ ꓟꓷꓽ ꓠꓷꓹ ꓝꓸ ꓢꓴ 450 ꓣꓳˍ ꓐꓰ ꓬꓲ-ꓫꓲ-ꓑꓲ ꓢ ꓡ ꓗꓪ ꓜꓽ ꓢꓴ ꓬꓲ-ꓫꓲ-ꓕꓷ ꓢꓲ ꓟ ꓬꓲ ꓟꓷꓽ ꓠꓷꓹ ꓝꓸ ꓢꓴ 400 ꓣꓳ ꓔꓯ ꓘꓴꓻ ꓔꓯꓹ ꓡ ꓢꓲ ꓥꓪ ꓔꓬ ꓟ ꓘꓹ-ꓟꓵ-ꓡꓱ ꓪꓽ ꓚꓲ ꓗꓪ ꓜꓲꓼ ꓡ ꓝꓲ꓿ ꓕꓱ ꓟ ꓠꓬ ꓠꓲꓽ ꓐꓬꓱꓽ ꓔꓯ ꓣꓱꓽ ꓙˍ ꓟ ꓕꓱ ꓟ ꓮꓽ ꓠꓱ ꓗꓪ ꓟ ꓬꓲ-ꓢꓷ-ꓡꓰ ꓐꓴ ꓗꓳ ꓡꓳ ꓗꓪ ꓥ ꓟꓲ ꓬꓹ-ꓧ ꓪ ꓔꓲ ꓦꓬꓼ ꓠꓬꓲ ꓗꓪ ꓟꓴꓽ ꓗꓪ ꓟꓽ ꓟꓶꓽ ꓦ ꓟꓽ ꓦ ꓡ ꓢ ꓘꓳꓼ ꓐꓶꓽ ꓗꓷ ꓡꓰˍ ꓟ ꓦꓬꓼ ꓠꓬꓲ ꓗꓪ ꓠꓲꓽ ꓒ ꓙꓳ ꓙꓳ ꓠꓲꓽ ꓔꓯ ꓣꓱꓽ ꓙ ꓢꓴ꓾ ꓑꓸ ꓡꓲꓽ ꓔꓯ ꓣꓱꓽ ꓙ ꓢꓴ 450 ꓣꓳ꓾ ꓬꓰ-ꓫꓲ-ꓕꓷ ꓢꓲ ꓟ ꓔꓯ ꓣꓱꓽ ꓙ ꓢꓴ ꓠꓲꓽ ꓒ ꓟ 400 ꓣꓳ꓾ 850 ꓣꓳ ꓕꓲ ꓒꓵꓹ ꓪꓴ-ꓢ ꓔꓯ ꓣꓱꓽ ꓙ ꓢꓴ ꓠꓽ ꓬꓲ-ꓡꓲ-ꓬ ꓕꓲ ꓣꓳˍ ꓓꓰ ꓗꓷ ꓡꓰꓳ ꓙꓳ꓿ ꓖꓳ ꓡꓱ ꓥ ꓟ ꓑꓶꓸ ꓓꓴ ꓪꓴ-ꓢ ꓠꓲꓹ ꓦꓶ ꓡ ꓢꓲ ꓟꓴꓽ ꓗꓪ ꓟꓶꓽ ꓦ ꓟꓽ ꓦ ꓖꓶ ꓟꓴꓽ ꓗꓪ ꓐꓹ ꓟ ꓓꓰ ꓩꓴ ꓗꓷ ꓡ ꓓꓴ ꓟ ꓥ ꓪ꓿ ꓕꓱ ꓡꓱ ꓠꓲꓽ ꓐꓬꓱꓽ ꓢꓲ ꓐꓬꓱꓽ ꓔꓯ ꓣꓱꓽ ꓙ ꓚꓰꓼ ꓢꓴ ꓪꓴ-ꓢ ꓔꓯ ꓠꓽ ꓟꓽ ꓢꓷꓸˍ ꓟ ꓠꓬ ꓓꓳꓼ ꓩꓴ ꓬꓲ ꓤ ꓥ ꓡꓳ꓿ ꓓꓳꓼ ꓩꓴ ꓬꓲ ꓤ ꓐꓯ ꓠꓬ ꓢ-ꓓꓯ ꓬꓲ ꓤ ꓐꓴ ꓠꓬ ꓠꓲꓽ ꓐꓬꓱꓽ ꓢꓲ ꓐꓬꓱꓽ ꓚꓲꓸ ꓛꓬ ꓡꓰ ꓫꓬꓹ ꓣꓳ ꓠꓲ ꓣꓱꓽ ꓙ ꓟ ꓒꓵꓹ ꓔꓬ ꓟ ꓥ ꓡꓳ꓿ ꓕꓱ ꓟ ꓑꓶꓸ ꓓꓴ ꓪꓴ-ꓢ ꓦꓶ ꓠꓲꓹ ꓠꓬ ꓬꓲ ꓪꓽ ꓔꓯ ꓬꓰ ꓡ ꓥꓳ꓿ ꓕꓲ ꓪ ꓔꓲ 18 ꓕꓱ 40 ꓝꓲꓸ ꓗꓪ ꓡꓳꓸ ꓠꓬ ꓕꓯ ꓬꓲ-ꓡꓲ-ꓬ ꓕꓴꓽ ꓪꓽ ꓗꓪ ꓐꓰ ꓚꓵ ꓫꓳ ꓠ ꓡꓳ ꓗꓸ ꓗꓪ ꓠꓲꓽ ꓒ 850 ꓣꓳ ꓕꓲ ꓒꓵꓽ ꓟ ꓮꓽ ꓙꓵ ꓢꓰꓼ ꓩꓴ ꓖꓴ ꓪ꓿ ꓮꓽ ꓙꓵ ꓢꓰꓼ ꓩꓴ ꓖꓴ ꓟ ꓑꓶꓸ ꓓꓴ ꓬꓹ-ꓧ ꓦꓲ ꓢꓲ ꓟ ꓬꓲ-ꓫꓲ-ꓑꓲ ꓠꓬ ꓠꓲꓹ ꓟ ꓦꓶ ꓢꓲ ꓠꓬꓲꓸ ꓟꓲ ꓬꓲ-ꓡꓲ-ꓬ ꓔꓯ ꓟꓽ ꓢꓰꓼ ꓟꓶ ꓔ ꓑꓳꓸ ꓥ ꓜꓻ ꓡꓰ ꓟꓽ ꓜꓽ ꓐꓯ ꓗꓪ ꓛꓲ ꓙꓱꓽ ꓢꓲ ꓠꓲ ꓔꓳꓼ ꓓꓴ ꓟ ꓥ ꓪ꓿ ꓖꓳ ꓠꓬꓲ ꓠꓲꓽ ꓙꓱꓽ ꓢꓲ ꓐꓬꓱꓽ꓾ ꓠꓲꓽ ꓐꓬꓱꓽ ꓢꓲ ꓐꓬꓱꓽ ꓔꓯ ꓙꓳ ꓒꓵꓽ ꓢꓴ꓾ ꓠꓲꓽ ꓐꓬꓱꓽ ꓢꓲ ꓐꓬꓱꓽ ꓔꓯ ꓣꓱꓽ ꓙ ꓢꓴ꓾ ꓠꓲꓽ ꓐꓬꓱꓽ ꓢꓲ ꓐꓬꓱꓽ ꓔꓯ ꓦ ꓡꓱ ꓢꓴ ꓕꓱ ꓫꓵꓽ ꓠꓬ ꓓꓳꓼ ꓩꓴ ꓬꓲ ꓤ ꓥ ꓪ꓿ ꓡꓲ ꓘꓶꓻ ꓕꓲ ꓘꓶ ꓓꓳꓽ ꓩꓴ ꓬꓲ ꓤ ꓐꓯˍ ꓟ ꓠꓬ ꓮꓸ ꓫꓵ ꓥ ꓡ꓿ ꓓꓳꓽ ꓩꓴ ꓬꓲ ꓤ ꓐꓯˍ ꓟ ꓠꓬ ꓚꓲꓸ ꓛꓬ ꓟꓬꓱ ꓓꓳꓽ ꓧꓪ ꓢꓴ ꓔꓯ ꓐꓯ ꓔꓬ ꓥꓳ꓿ 1 ꓢ-ꓟꓴ-ꓬꓲ 17 ꓕꓱ 16 ꓝꓲ ꓠꓯꓸꓼ ꓗꓪ ꓡꓳꓸ ꓠꓬ ꓕꓯ ꓚꓲꓸ ꓛꓬ ꓟꓬꓱ ꓓꓳꓽ ꓧꓪ ꓢꓴ ꓠꓬ ꓖꓳ-ꓡꓲ-ꓬ ꓥ ꓡꓳ꓿ ꓥꓪ ꓠꓬ ꓩꓲ-ꓡꓲ-ꓫꓲ ꓡ ꓞꓳ꓾ ꓥꓪ ꓔꓯ ꓓꓶꓽ ꓧꓪꓸ ꓐ ꓡ ꓢꓴ ꓮꓽ ꓟ ꓙꓳˍ ꓡ꓿ ꓠꓴ ꓪꓽ ꓗꓳꓸ ꓡꓳ ꓗꓪ ꓓꓻ ꓒ ꓕꓲ ꓣꓳ ꓔꓶꓽ ꓡꓯ꓿ ꓖꓳ ꓡꓱ ꓢꓲ ꓥꓪ ꓔꓯ ꓓꓶꓽ ꓡꓯꓽ ꓘꓳ ꓡꓯ ꓕꓱ ꓡꓱ ꓐꓯˍ ꓐꓴ꓿ ꓥꓪ ꓪꓴꓸ ꓠꓬꓲ ꓢꓯꓸ ꓔꓬ ꓥ꓾ ꓥꓪ ꓪꓴꓸ ꓠꓬꓲ ꓙꓳˍ ꓥ꓾ ꓥꓪ ꓢꓯꓼ ꓙꓳˍ ꓥ꓾ ꓥꓪ ꓔꓯ ꓮꓽ ꓟ ꓑꓶꓸˍ ꓡ꓾ ꓥꓪ ꓢꓯꓼ ꓪꓽ ꓔꓯ ꓮꓽ ꓟ ꓔꓳꓹ ꓘꓴˍ ꓡ ꓡꓰ ꓠꓬ ꓑꓶꓸ ꓢꓴ ꓜꓽ ꓘꓹ ꓢꓴ ꓔꓶꓽ ꓡꓰ ꓠꓬ ꓐꓯˍ ꓟ ꓠꓬ ꓚꓲꓸ ꓛꓬ ꓔꓯ ꓚꓲꓸ ꓛꓬ ꓦ ꓡꓱ ꓐꓳ ꓔꓬ ꓟ ꓢꓯꓼ ꓥ ꓟ ꓑꓶꓸ ꓓꓴ ꓓꓳꓽ ꓩꓴ ꓬꓲ ꓤ ꓐꓴ ꓐꓯˍ ꓟ ꓠꓬ ꓓꓳꓽ ꓩꓴ ꓬꓲ ꓤ ꓠꓬ ꓚꓲꓸ ꓛꓬ ꓢꓯꓼ ꓪꓽ ꓔꓯ ꓦ ꓡꓱ ꓐꓳ ꓢꓴ꓿ ꓠꓬꓲꓸ ꓟꓲ ꓪꓴ-ꓢ ꓤ ꓠꓱ ꓚꓵ ꓚꓵ ꓐꓴ ꓠꓽ ꓚꓲꓸ ꓛꓬ ꓢꓯꓼ ꓪꓽ ꓔꓯ ꓦ ꓡꓱ ꓐꓳ ꓓꓴ ꓮꓸ ꓫꓵ ꓡꓰ ꓟꓽ ꓙꓳ꓿ ꓕꓲ ꓟꓬ ꓞꓲꓹ ꓗꓪ ꓕꓲ ꓑꓹ ꓫꓵꓽ ꓒꓬꓱꓼ ꓡ ꓟ ꓣꓳ ꓟꓽ ꓢꓲ꓾ ꓮ ꓡꓲ ꓕꓲ ꓑꓹ ꓗꓪ ꓮ ꓡꓲ ꓒꓬꓱꓼ ꓡ ꓟ ꓣꓳ ꓟꓽ ꓢꓲ꓾ ꓟꓲꓽ ꓕꓯꓽ ꓢꓲ ꓫꓸ ꓠꓯ ꓕꓲ ꓠꓬꓲ ꓗꓪ ꓮꓸ ꓫꓵ ꓔꓳꓹ ꓜꓳꓽˍ ꓟ ꓟꓲ ꓣꓳ ꓟꓽ ꓢꓲ꓿ ꓖꓳ ꓡꓱ ꓠꓬꓲ ꓣꓳ ꓠꓬ ꓮ ꓡꓲ ꓬꓲ ꓠꓽ ꓔ ꓪꓴ-ꓢ ꓤ ꓠꓱ ꓠꓬ ꓕꓲ ꓠꓬꓲ ꓡꓰ ꓕꓲ ꓠꓬꓲ ꓪꓴ-ꓢ ꓠꓴ ꓔꓯ ꓡꓯꓼ ꓙꓱ ꓢꓲ ꓔꓬ ꓥꓳ꓾ ꓠꓴ ꓔꓯ ꓫꓸ ꓟꓴ꓾ ꓥꓪ ꓠꓴꓽ ꓠꓽ ꓮꓸ ꓫꓵ ꓡꓰ ꓟꓽ ꓥ꓿ ꓠꓱꓸ ꓦꓱꓽ ꓧꓶꓽˍ ꓓꓰꓽ ꓥꓳ꓿ ꓠꓴ ꓠꓲ ꓦ ꓔꓬ ꓟ ꓟꓲꓽ ꓦꓲ ꓢꓯꓼ ꓟ ꓡꓰ ꓠꓲ ꓠꓴ ꓠꓲ ꓣꓱꓽ ꓛꓰ ꓗꓪ ꓐꓰ ꓦ ꓝꓲ ꓡ ꓧꓪꓽ ꓠꓲ ꓢꓯꓸ ꓔꓬ ꓐ ꓡ ꓥ꓿ ꓖꓳ ꓡꓱ ꓥ ꓟ ꓑꓶꓸ ꓓꓴ ꓪꓴ-ꓢ ꓠꓴ ꓔꓯ ꓓꓰꓽ ꓟꓬꓱ ꓓꓳꓽ ꓖꓶˍ ꓥꓳ ꓐꓯˍ ꓟ ꓠꓬ ꓪꓴ-ꓢ ꓤ ꓠꓱ꓿ ꓖꓳ ꓡꓱ ꓥ ꓟꓲ ꓥꓪ ꓓꓻ ꓥ꓾ ꓥꓪ ꓢꓯꓼ ꓙꓳ ꓥ꓾ ꓥ ꓠꓬ ꓛꓳꓽ ꓛꓬ ꓕꓲ ꓕꓵꓼ ꓟꓴˍ ꓥ ꓡꓰ ꓠꓬ ꓐꓯˍ ꓟ ꓦ ꓐ ꓠꓬꓲꓽ ꓟ ꓘꓴ ꓗꓷˍ ꓠꓬ ꓓ-ꓪꓵ ꓡꓰ ꓡ ꓢꓲ ꓠꓲ ꓬꓲ ꓕꓽ ꓟ ꓚꓵꓽ ꓢꓲ ꓬꓲ ꓗꓷ ꓝꓲ ꓗꓪ ꓓꓶꓽ ꓠ ꓗꓷ ꓡꓰ ꓪ꓿ ꓕꓱ ꓡꓱ ꓐꓰ ꓒꓬꓱꓼ ꓡꓺꓳ꓿ ꓖꓳ ꓟ ꓠꓬ ꓓꓳꓼ ꓩꓴ ꓬꓲ ꓤ ꓐꓯˍ ꓟ ꓠꓬ ꓚꓲꓸ ꓛꓬ ꓟꓲ ꓓꓳꓽ ꓧꓪ ꓢꓴ ꓔꓯ ꓐꓯ ꓔꓬ ꓓꓴ ꓟ ꓥ ꓪ꓿ ꓥꓪ ꓟ ꓕꓲ ꓟ ꓓꓳꓼ ꓩꓴ ꓬꓲ ꓤ ꓐꓯˍ ꓟ ꓠꓬ ꓥꓪ ꓟ ꓕꓲ ꓟ ꓗꓪ ꓠꓬ ꓢꓲꓽ ꓫꓬ ꓗ ꓫꓵ ꓔꓯ ꓟꓽ ꓛꓳ ꓢꓴ ꓮ ꓡꓲꓳ ꓐꓯ ꓠꓬ ꓕꓱ ꓟ ꓠꓬ ꓦꓲ-ꓐꓬꓴ 13 ꓕꓱ 4 ꓝꓲꓸ ꓠꓯꓸꓼ ꓗꓪ ꓡꓳꓸ ꓠꓬ ꓕꓯ ꓠꓬꓲꓽ ꓟ ꓝꓴꓲˍ ꓟ ꓗ ꓫꓵ ꓔꓯ ꓮꓽ ꓙꓵ ꓢꓴ ꓒꓵꓽ ꓕꓽ ꓪꓴꓸ ꓘꓳ ꓡꓯꓽ ꓘꓳ ꓦꓬꓼ ꓛꓳꓽ ꓧꓪ ꓢꓴ ꓔꓯ ꓠꓽ ꓪꓴ-ꓢ ꓡꓰ ꓐꓯ ꓟꓴ ꓘꓶꓽ ꓡ ꓥ ꓙꓳ꓿ ꓕꓳ ꓟ ꓠꓬ ꓓꓳꓼ ꓩꓴ ꓬꓲ ꓤ ꓟꓲꓽ ꓥ ꓡꓳ꓿ ꓦꓬꓼ ꓛꓳꓽ ꓧꓪ ꓟ ꓠꓬ ꓓꓳꓼ ꓩꓴ ꓬꓲ ꓤ ꓟꓲꓽ ꓥ ꓟ ꓑꓶꓸ ꓓꓴ ꓦꓬꓼ ꓛꓳꓽ ꓧꓪ ꓢꓴ ꓠꓬ ꓓꓳꓼ ꓩꓴ ꓬꓲ ꓤ ꓐꓴ ꓒꓬꓱꓼ ꓡꓳ ꓫꓵꓽ ꓥ ꓪ꓿ ꓮꓽ ꓠꓱ ꓗꓪ ꓟ ꓑ ꓫꓬꓼ ꓵ 25 ꓕꓱ 1 ꓝꓲꓸ ꓗꓪ ꓐꓰ 9 ꓝꓲꓸ ꓗꓪ ꓛꓲ ꓡꓳꓸ ꓠꓬ ꓕꓯ ꓬꓲ-ꓢꓷ-ꓡꓰ ꓐꓴ ꓠꓬ ꓫꓵꓻ ꓕꓲ ꓟꓶ ꓗꓪ ꓛꓲ ꓬꓰ ꓕꓯ ꓟꓳ-ꓮ-ꓐꓷ ꓡ ꓞꓳ ꓐꓴˍ ꓐꓰ ꓦꓬꓼ ꓛꓳꓽ ꓧꓪ ꓟ ꓑꓶꓸ ꓓꓴ ꓪꓴ-ꓢ ꓦꓶꓻ ꓠꓲꓹ ꓬꓯꓼ ꓡ ꓢꓲ ꓠꓻ ꓓꓱꓽ ꓡꓰ 24000 ꓣꓳ ꓫꓵꓻ ꓝꓲꓳ ꓙꓳ꓿ ꓖꓳ ꓡꓱ ꓠꓬꓲ ꓞꓳ ꓙꓳ ꓚꓱꓹ ꓗꓪ ꓞꓳ ꓑꓸ ꓞꓳ ꓟ ꓞꓳ ꓙꓳ ꓚꓱꓹ ꓗꓪ ꓬꓲ ꓚꓱꓹ ꓟꓽ ꓥ ꓥ ꓬꓲ ꓡꓲꓽ ꓬꓲ ꓗ ꓫꓵ ꓟꓽ ꓛꓳ ꓛꓳ ꓞꓳ ꓙꓳˍ ꓟ ꓕꓱ ꓟ ꓠꓽ ꓪꓴ-ꓢ ꓕꓳ ꓶ ꓗꓪ ꓡꓳꓸ ꓠꓬꓹ ꓕꓯ ꓬꓰ-ꓢꓴ ꓡꓰ ꓬꓳ-ꓦ ꓡꓰ ꓕ ꓟ ꓡꓰ ꓐꓰ ꓓꓳꓼ ꓩꓴ ꓬꓲ ꓤ ꓐꓴ ꓐꓯˍ ꓟ ꓠꓬ ꓕꓱ ꓡꓱ ꓫꓵꓽ ꓔꓯ ꓐꓯ ꓔꓬ ꓓꓴ ꓟ ꓥ ꓪ꓿ ꓣꓳ ꓠꓬ ꓓꓳꓼ ꓩꓴ ꓬꓲ ꓤ ꓟꓽ ꓗꓷ ꓡꓰ ꓠꓹ ꓟ ꓠꓬ ꓮ ꓡꓲ ꓕꓲ ꓣꓳ ꓥ ꓟꓲ ꓬꓲ ꓜꓲꓸ ꓐꓰ ꓧꓪꓸ ꓛꓲ ꓢꓲ ꓞꓳ ꓙꓳ ꓚꓱꓹ ꓠꓬꓲꓽ ꓟ ꓝꓴꓲˍ ꓟ ꓗ ꓫꓵ ꓔꓬ ꓚꓱꓹ ꓙꓳ ꓚꓱꓹ ꓗꓪ ꓥ ꓟꓲ ꓪꓴ-ꓢ ꓕꓳ ꓶ ꓙꓳˍ ꓟ ꓡꓰ ꓐꓰ ꓣꓳ ꓞꓳ ꓙꓳˍ ꓕꓯ ꓠꓬ ꓣꓳ ꓠꓬ ꓪꓴ-ꓢ ꓤ ꓠꓱ꓿ ꓖꓳ ꓡꓱ ꓥ ꓟꓲ ꓞꓳ ꓙꓳ ꓚꓱꓹ ꓢꓲꓽ ꓫꓬ ꓟ ꓗ ꓫꓵ ꓔꓯ ꓟꓽ ꓛꓳˍ ꓠꓬ ꓓꓳꓼ ꓩꓴ ꓬꓲ ꓤ ꓒꓬꓱꓼ ꓡꓳ ꓫꓵꓽ ꓥ ꓪ꓿ ꓓꓳꓼ ꓩꓴ ꓬꓲ ꓤ ꓛꓳ ꓟ ꓕꓲ ꓟ ꓢꓴ ꓔꓯ ꓠꓲꓹ ꓖꓳˍ ꓟ꓾ ꓢꓴ ꓔꓯ ꓠꓲꓹ ꓖꓳˍ ꓟ ꓠꓬ ꓓꓳꓼ ꓩꓴ ꓬꓲ ꓤ ꓥ ꓡꓳ꓿ ꓬꓲ ꓚꓰ ꓪꓴ ꓢ ꓕꓱ ꓡꓲ ꓝꓲ ꓗꓪ ꓮ ꓓꓯ ꓐꓰ ꓲ ꓪꓽ ꓠꓬ ꓙꓳ ꓢ ꓟ ꓬꓲ ꓓꓰꓽ ꓐꓱ ꓗꓪ ꓗꓹ ꓛꓲ ꓛꓲ ꓔꓬ ꓠꓬ ꓟ ꓤ ꓟꓶ ꓠꓬꓲ ꓠꓯꓸꓼ ꓗꓪ ꓠꓲꓹ ꓖꓳ ꓢꓴ ꓚꓳ ꓡ ꓢꓲ ꓠꓲ ꓬꓲ ꓓꓰꓽ ꓐꓱ ꓗꓪ ꓔꓬ ꓪ ꓟꓽ ꓓ ꓠ ꓬꓲ ꓫꓵꓽ ꓬꓲ ꓙꓵꓽ ꓠꓲ ꓘꓶꓻ ꓡꓶꓽ ꓧꓴ ꓪ꓿ ꓪꓴ-ꓢ ꓐꓯ ꓘꓶ ꓔꓯ ꓣꓴ ꓒꓳꓹ ꓢꓲ ꓠꓲ ꓪꓴ-ꓢ ꓠꓴ ꓔꓯ ꓮꓽ ꓔꓳ ꓐꓱ ꓫꓵꓽ ꓥ ꓜꓽ ꓓꓻ ꓡꓳ꓿ ꓮꓸ ꓫꓵ ꓟꓽ ꓛꓵ꓾ ꓮꓸ ꓫꓵ ꓟꓽ ꓛꓵ ꓗꓶꓸ ꓢꓰꓼ ꓢꓲ ꓠꓲ ꓗꓶꓸ ꓪꓴꓽ ꓡꓰ ꓪ꓿ ꓳ ꓡꓱ ꓢꓴ ꓔꓯ ꓠꓲꓹ ꓖꓳˍ ꓟ ꓠꓬ ꓢ-ꓓꓯ ꓥ ꓡꓳ꓿ ꓢ-ꓓꓯ ꓠꓬ ꓩꓴ ꓠꓯꓸꓼ ꓗꓪ ꓓꓵꓽ ꓡ ꓢꓲ ꓢꓴ ꓗꓹ ꓛꓲ ꓛꓲ ꓟꓶꓽ ꓞꓹ ꓟꓽ ꓞꓹ ꓟꓶꓽ ꓦ ꓟꓽ ꓦ ꓔ ꓟ ꓗꓪ ꓔꓬ ꓟ ꓗꓪ ꓙꓳ ꓢ ꓟ ꓬꓲ ꓓꓰꓽ ꓐꓱ ꓗꓪ ꓐꓰ ꓓꓳ ꓡ ꓠ ꓬꓰˍ ꓟ ꓠꓬ ꓢꓴ ꓔꓯ ꓠꓲꓹ ꓖꓳˍ ꓟ ꓥ ꓡꓳ꓿ ꓕꓱ ꓟ ꓠꓬ ꓢ-ꓓꓯ ꓥ ꓡꓳ꓿ ꓢ-ꓓꓯ ꓠꓬ ꓓꓳꓼ ꓩꓴ ꓬꓲ ꓤ ꓥ ꓡꓳ꓿ ꓖꓳ ꓡꓱ ꓥ ꓟ ꓑꓶꓸ ꓓꓴ ꓬꓲꓼ ꓤ ꓠꓬꓲ ꓤ ꓐꓴ ꓢꓴ ꓔꓯ ꓖꓳ ꓠꓲꓹ ꓕꓱ ꓡꓱ ꓫꓵꓽ ꓟꓽ ꓙꓳ ꓠꓹ ꓟ ꓠꓬ ꓮꓽ ꓘꓶꓸ ꓣꓳ ꓚꓲ ꓥ꓿ ꓢꓴ ꓠꓻ ꓬꓲ ꓝꓲ꓾ ꓢꓴ ꓫꓸ ꓬꓲ ꓝꓲ꓾ ꓢꓴ ꓐꓬ ꓬꓲ ꓝꓲ꓾ ꓢꓴ ꓞꓳ ꓬꓲ ꓝꓲ꓾ ꓢꓴ ꓮ ꓡꓲ ꓗꓷ ꓟ ꓗꓷ ꓡꓰ ꓝꓲ ꓐꓯˍ ꓟ ꓕꓱ ꓡꓱ ꓫꓵꓽ ꓠꓲꓹ ꓖꓳˍ ꓟ ꓚꓴꓽ ꓬꓲ ꓥ ꓓꓻ ꓕꓽ ꓓꓽꓳ꓾ ꓢꓴ ꓟꓽ ꓪ ꓖꓶ ꓥ ꓝꓲ꓾ ꓢꓴ ꓟꓽ ꓒꓬꓱꓼ ꓖꓶ ꓥ ꓝꓲ꓾ ꓥ ꓒꓬꓱꓼ ꓡ ꓕꓽ ꓓꓽꓳ ꓐꓯˍ ꓟ ꓚꓲ ꓛꓬ ꓔꓯ ꓪ ꓜꓲ ꓠꓲꓹ ꓠꓵ ꓛꓳꓽ ꓒꓯꓹ ꓠꓽ ꓮ ꓡꓲ ꓗꓷ ꓟ ꓗꓷ ꓬꓲ ꓝꓲ꓾ ꓮ ꓡꓲ ꓞꓳ ꓟ ꓞꓳ ꓝꓲ ꓐꓯˍ ꓟ ꓠꓬ ꓓꓳꓼ ꓩꓴ ꓬꓲ ꓤ ꓫꓱ ꓒꓬꓱꓼ ꓡ ꓥ꓿ ꓣꓳ ꓠꓬ ꓖꓳ ꓡꓱ ꓟꓽ ꓗꓷ ꓡꓰ ꓠꓹ ꓟ ꓮꓸ ꓫꓵ ꓗꓪ ꓥ ꓟꓲ ꓢꓴ ꓔꓯ ꓟꓽ ꓠꓲꓹ ꓖꓳ ꓠꓹ ꓟ ꓮꓽ ꓘꓶꓸ ꓣꓳ ꓚꓲ ꓥ꓿ ꓓꓳꓼ ꓩꓴ ꓬꓲ ꓤ ꓫꓵꓽ ꓟ ꓕꓲ ꓟ꓾ ꓫꓵꓽ ꓟ ꓕꓲ ꓟ ꓠꓬ ꓢꓴ ꓔꓯ ꓢꓴ ꓓꓰ ꓖꓴ ꓔꓯ ꓟꓲꓽ ꓠꓬꓲˍ ꓟ ꓥ ꓡꓳ꓿ ꓡ ꓞꓳ ꓠꓬ ꓓꓰꓺ ꓖꓴ ꓔꓯ ꓟꓲ ꓔ ꓟ ꓟ-ꓕꓲ 7 ꓕꓱ 3 ꓝꓲꓸ ꓠꓯꓸꓼ ꓗꓪ ꓠꓴ ꓬꓲꓼ ꓠꓴ ꓠꓬꓲ ꓟꓬ ꓢꓶꓽ ꓗꓪ ꓓꓯꓹ ꓟ ꓑꓶꓸ ꓛꓲꓽ ꓔꓯ ꓡꓰ ꓑꓶꓸ ꓛꓲꓽ ꓔꓯ ꓡꓰ ꓗꓴꓷ ꓢꓲ ꓠꓲ ꓚꓲꓸ ꓛꓬ ꓟꓬ ꓢꓶꓽ ꓗꓪ ꓓꓯꓹ ꓟ ꓢꓲꓹ ꓓꓵꓽ ꓔꓯ ꓠꓽ ꓠꓴ ꓟꓽ ꓟꓳ ꓐꓯꓳ꓿ ꓞꓳ ꓤ ꓠꓬ ꓓꓰꓺ ꓖꓴ ꓡꓳꓸ ꓟꓳꓻ ꓕꓯ ꓠꓬ ꓠꓴ ꓟꓽ ꓪꓳꓹ ꓙꓰ ꓢꓲ ꓠꓲ ꓖꓪ ꓛꓳꓽ ꓒꓯꓹ ꓠꓴ ꓖꓶ ꓕꓱ ꓡꓱ ꓗꓷ ꓐꓷ ꓠꓲ ꓕꓱ ꓡꓱ ꓥ ꓕꓱ ꓡꓱ ꓪꓴꓸ ꓡꓰ ꓠꓲ ꓠꓲꓹ ꓟ ꓕꓽ ꓫꓸ ꓕꓱ ꓡꓱ ꓬꓰ ꓡꓯ ꓟꓲꓽ ꓕꓯꓽ ꓢ ꓕꓱ ꓡꓱ ꓬꓰ ꓐꓯ ꓓꓴ ꓟ ꓬꓲ ꓔꓯ ꓔ ꓑꓳꓸ ꓘꓶꓸ ꓠꓹ ꓟ ꓐꓱ ꓣꓳ ꓟ ꓔ ꓑꓳꓸ ꓚꓱꓹ ꓬꓲꓼ ꓡ ꓠꓹ ꓟ ꓐꓱ ꓣꓳ ꓟ ꓖꓳ ꓙ ꓠꓹ ꓟ ꓠꓬ ꓣꓳ ꓶꓻ ꓥ ꓡꓳ꓿ ꓖꓳ ꓡꓱ ꓥ ꓟꓲ ꓕꓲ ꓣꓳ ꓟ ꓖꓳ ꓡꓱ ꓔ ꓙꓳ꓾ ꓖꓳ ꓡꓱ ꓠꓬꓲ ꓡꓱ ꓔ ꓙꓳ꓾ ꓢꓳ ꓘꓽ ꓢꓳ ꓡꓲ ꓪ ꓚ ꓟ ꓢꓳ ꓓꓳ ꓢꓳ ꓟꓲ ꓓꓳ ꓫꓱꓹ ꓟ ꓬꓲ ꓫꓵꓹ ꓙꓵꓽ ꓟ ꓠꓽ ꓠꓲ ꓓꓳ ꓩꓴ ꓬꓲ ꓫꓱꓹ ꓥ꓿ ꓖꓳ ꓡꓱ ꓥ ꓟ ꓑꓶꓸ ꓓꓴ ꓞꓳ ꓤ ꓠꓬ ꓠꓴ ꓔꓯ ꓕꓲ ꓘꓶꓽ ꓐꓯ ꓓꓴ ꓙꓳ ꓠꓬ ꓥꓪ ꓔꓯ ꓠꓬꓲꓽ ꓘꓶꓽ ꓐꓯ ꓓꓴ ꓙꓳ꓿ ꓮ ꓡꓲ ꓕꓲ ꓣꓳ ꓥ ꓟꓲ ꓮꓽ ꓠꓱ ꓗꓪ ꓥ ꓟꓲ ꓠꓬꓲꓸ ꓟꓲ ꓗꓪ ꓛꓲ ꓥ ꓟꓲ ꓪꓴ-ꓢ ꓟꓲꓽ ꓙꓬ ꓗꓪ ꓠꓬ ꓞꓳ ꓤ ꓠꓬ ꓙꓵꓻ ꓫꓬ ꓢꓴ ꓥ ꓠꓽ ꓓꓻ ꓪ꓿ ꓗꓴꓸ ꓞꓲ ꓗꓴꓸ ꓧꓶ ꓟ ꓠꓽ ꓜꓳꓽ ꓡꓰ ꓪ꓿ ꓪꓴ-ꓢ ꓟꓲꓽ ꓙꓬ ꓗꓪ ꓐꓯ ꓐ ꓡ ꓢꓴ ꓕꓲ ꓣꓳ ꓟꓲ ꓟꓽ ꓙꓳ꓿ ꓮ ꓡꓲ ꓥ ꓟꓲ ꓟꓬꓽ ꓠꓬꓲ ꓟ ꓜꓳꓽ ꓕꓽ ꓪꓴꓸ ꓟ ꓪꓴ-ꓢ ꓤ ꓠꓱ ꓥꓳ꓿ ꓠꓲꓸ ꓠꓬꓲ ꓠꓽ ꓮ ꓡꓲ ꓖ ꓮꓽ ꓙꓵ ꓠꓽ ꓜꓳꓽ ꓡ ꓟꓽ ꓓ꓿ ꓬ-ꓗꓴ 1 ꓕꓱ 19 ꓝꓲ ꓗꓪ ꓦꓯꓸ ꓠꓲꓹ ꓙꓵꓽ ꓟ ꓶꓻ ꓡꓰ ꓠꓬ ꓝꓴꓲ ꓦꓱ ꓓꓳ ꓡ꓾ ꓝꓴꓲ ꓪꓴꓽ ꓓꓰ ꓡꓰ ꓠꓬ ꓫꓬꓻ ꓟ ꓦꓱ ꓓꓳ ꓡ꓿ ꓦꓯꓸ ꓠꓲꓹ ꓙꓵꓽ ꓟ ꓠꓽ ꓠꓲꓹ ꓟ ꓠꓯꓸꓼ ꓗꓪ ꓚꓳ ꓑꓳ ꓔꓴ ꓟ ꓠꓽ ꓮ ꓕꓽ ꓡꓰ ꓮꓽ ꓟ ꓔꓯ ꓡꓰ ꓚꓳ ꓑꓳ ꓔꓴ꓿ ꓠꓲꓹ ꓢꓲꓽ ꓠꓲꓹ ꓞꓰꓻ ꓟ ꓠꓲꓹ ꓟ ꓦꓶꓽ ꓟ ꓬꓲ ꓫꓵꓹ ꓙꓵ ꓠꓲꓹ ꓘꓪꓽ ꓟꓽ ꓫꓸ ꓟ ꓐꓯ ꓐꓯ ꓖꓴ ꓟꓽ ꓓ꓿ ꓪꓴꓸ ꓡꓰ ꓥ ꓟꓲ ꓪꓴꓸ ꓡꓰ ꓫꓵꓽ ꓖꓳ ꓡꓱ ꓥ ꓟ ꓑꓶꓸ ꓓꓴ ꓪꓴ-ꓢ ꓟꓲꓽ ꓙꓬ ꓛꓲ ꓕꓽ ꓥ ꓓꓻ ꓠꓬꓲ ꓥ ꓛꓳ ꓗꓴꓸ ꓠꓬꓲ ꓜꓳꓽ ꓥ ꓬꓰ ꓜꓳꓽ ꓠꓬꓲ ꓥ ꓠꓬꓲꓸ ꓟꓲ ꓟꓴꓽ ꓗꓪ ꓛꓲ ꓡ ꓪ ꓘꓶꓽ ꓘꓹ ꓓꓴ ꓟꓽ ꓙꓳ꓿ ꓬꓰ-ꓢꓴ ꓪꓴꓸ ꓠꓬꓲ ꓬꓲ ꓣꓱꓽ ꓛꓰ ꓗꓪ ꓐꓰ ꓣꓳ ꓝꓴꓲ ꓖ ꓖꓶ ꓡ ꓠꓬꓲ ꓪꓴ-ꓢ ꓔꓯ ꓫꓸ ꓟꓳ ꓙ ꓣꓳ ꓟ ꓓꓰꓽ ꓥ ꓪ꓿ ꓖꓳ ꓡꓱ ꓠꓬꓲ ꓢꓴ ꓔꓯ ꓓꓰꓺ ꓖꓴ ꓟꓲ ꓠꓬꓲ ꓟ ꓬꓲ ꓫꓵꓹ ꓙꓵꓽ ꓗꓪ ꓥ ꓟꓲ ꓳꓸ ꓟ ꓖꓶ ꓓꓳ ꓩꓴ ꓬꓲ ꓤ ꓫꓱ ꓮꓽ ꓠꓱ ꓗꓪ ꓟ ꓒ-ꓡꓲ-ꓢꓲ ꓐꓰ ꓝꓲꓸ ꓫ ꓢꓴ ꓠꓬ ꓚꓲ ꓛꓬ ꓔꓯ ꓠꓽ ꓮꓽ ꓘꓶꓸ ꓓꓳꓹ ꓟꓴ꓾ ꓢꓴ ꓔꓯ ꓠꓽ ꓮꓽ ꓘꓶꓸ ꓟꓽ ꓒꓵꓽ ꓢꓲ ꓠꓲ ꓕꓱ ꓕꓱ ꓟ ꓠꓽ ꓮꓸ ꓫꓵ ꓟꓽ ꓥ꓿ ꓝꓲꓸ ꓫ ꓢꓴ ꓐꓯ ꓓꓴ ꓟ ꓕꓱ ꓡꓱ ꓜꓲꓼ ꓠꓬ ꓪꓽ ꓘꓴ ꓟ ꓔꓯ ꓥꓳ ꓗꓪ ꓪꓴꓸ ꓕꓽ ꓬꓰ-ꓢꓴ ꓠꓲ ꓐꓯ ꓕꓽ ꓕꓱ ꓟ ꓔꓯ ꓩꓴ ꓡ ꓕꓽ ꓒ-ꓡꓲ-ꓢꓲ ꓓꓯꓽ ꓢꓲ ꓗꓪ ꓠꓬ ꓝꓲꓸ ꓫ ꓢꓴ ꓟ ꓪꓴ-ꓢ ꓟꓲꓽ ꓙꓬ ꓗꓪ ꓙꓵꓻ ꓫꓬꓹ ꓟ ꓚ ꓟꓶ ꓡꓰꓳ ꓙꓳ꓿ ꓒ-ꓡꓲ-ꓢꓲ ꓖꓶ ꓟꓽ ꓬꓰ ꓡ ꓬꓲ ꓡꓯ ꓞꓲ ꓐꓱ ꓕꓲ ꓐꓱ ꓖꓶ ꓗꓽ ꓔꓬ ꓥꓳ꓿ ꓕꓲ ꓠꓽ ꓗꓪ ꓜꓽ ꓓꓴ ꓖꓶ ꓠꓬꓲꓽ ꓠꓬꓲ ꓚꓵ ꓥꓳ꓿ ꓮꓸ ꓫꓵ ꓖꓶ ꓗꓽ ꓫꓸ ꓢꓴ ꓔꓯ ꓖꓶ ꓬꓰ ꓙ ꓥꓳ꓿ ꓳ ꓡꓱ ꓥ ꓟꓲ ꓬꓲ ꓠꓬ ꓢꓴ ꓔꓯ ꓙꓳ ꓙꓳ ꓠꓬꓲ ꓟꓽ ꓟꓵ꓾ ꓢꓴ ꓔꓯ ꓠꓬꓲ ꓜꓲ ꓕꓲ ꓕꓲ ꓟ ꓮꓸ ꓫꓵ ꓟꓽ ꓥ꓾ ꓢꓴ ꓔꓯ ꓢꓴ ꓓꓰ ꓖꓴ ꓔꓯ ꓠꓬꓲ ꓠꓹ ꓟ ꓑꓶꓸ ꓓꓴ ꓬꓲ ꓔꓯ ꓟ ꓞꓰꓻ ꓡ ꓙꓳ ꓢ ꓝꓲꓸ ꓫ ꓢꓴ ꓟ ꓓꓯ ꓖꓰ ꓠꓴ ꓟ ꓥ ꓪ꓿ ꓖꓳ ꓡꓱ ꓥ ꓟ ꓑꓶꓸ ꓓꓴ ꓢꓴ ꓔꓯ ꓢꓴ ꓓꓰ ꓖꓴ ꓔꓯ ꓢꓴ ꓝꓴꓲ ꓔꓯ ꓟꓽ ꓟꓲꓹ ꓠꓹ ꓟ ꓟꓲ ꓪꓴ-ꓢ ꓠꓲꓹ ꓡꓶꓽ ꓥ꓿ ꓕꓱ ꓟ ꓠꓽ ꓬꓰ-ꓢꓴ ꓠꓲ ꓖꓶ ꓢꓴ ꓟꓬ ꓢꓶꓽ ꓗꓪ ꓑꓶꓸ ꓛꓲ ꓟ ꓔꓯ ꓮꓽ ꓘꓶꓸ ꓕꓽ ꓗꓱꓸ ꓟꓳꓻ ꓡ ꓕꓽ ꓠꓬ ꓠꓴ ꓟꓽ ꓪꓴꓸ ꓙꓰ ꓢꓲ ꓘꓶꓸ ꓖꓶ ꓠꓲꓹ ꓟ ꓗꓴ ꓖꓶ ꓠꓲꓹ ꓞ ꓓꓵꓽ ꓙ ꓒꓳꓹ ꓬꓲꓼ ꓡ ꓝꓲ ꓐꓯˍ ꓟ ꓬꓲ ꓟꓸ ꓟꓲꓽ ꓥꓳ꓿ ꓓꓳꓽ ꓩꓴ ꓬꓲ ꓤ ꓦꓲꓸ ꓟ ꓕꓲ ꓟ ꓶꓼ ꓓꓳ ꓫꓱꓹ ꓓꓳ ꓔꓯ ꓟꓽ ꓙꓵꓻ ꓢꓴ ꓠꓬ ꓓꓳꓽ ꓩꓴ ꓬꓲ ꓤ ꓐꓴ ꓥ ꓡꓳ꓿ ꓬꓳ-ꓦ ꓕꓳ ꓶ 3 ꓕꓱ 16 ꓝꓲꓸ ꓗꓪ ꓡꓳꓸ ꓠꓬ ꓕꓯ ꓮꓽ ꓟ ꓥ ꓟꓲ ꓬꓲ ꓔꓯ ꓙꓵꓻ ꓠꓬ ꓕꓲ ꓞꓲꓼ ꓕꓲ ꓑ ꓢꓯꓼ ꓟꓬ ꓝꓸ ꓟꓶˍ ꓙꓳ꓿ ꓖꓳ ꓠꓬ ꓶꓼ ꓓꓳ ꓫꓱꓹ ꓓꓳ ꓔꓯ ꓙꓵꓻ ꓢꓴ ꓥ ꓕ ꓑꓳꓸ ꓬꓳ-ꓦ ꓕꓳ ꓶ 3 ꓕꓱ 36 ꓝꓲꓸ ꓗꓪ ꓡꓳꓸ ꓠꓬ ꓕꓯ ꓮꓸ ꓐꓲ ꓙꓳˍ ꓠꓬ ꓢꓯꓼ ꓟꓬ ꓙꓳ꓾ ꓮꓸ ꓐꓲ ꓟꓽ ꓙꓳ ꓠꓬ ꓐꓯ ꓟꓴ ꓙꓳ꓿ ꓖꓳ ꓡꓱ ꓥ ꓟ ꓑꓶꓸ ꓓꓴ ꓮꓸ ꓐꓲ ꓙꓳ ꓢꓴ ꓠꓬ ꓪꓴ-ꓢ ꓤ꓾ ꓮꓸ ꓐꓲ ꓔꓯ ꓛꓴꓽ ꓙꓳ ꓢꓴ ꓠꓬ ꓢ-ꓓꓯ ꓤ꓾ ꓓꓳꓽ ꓩꓴ ꓬꓲ ꓤ ꓕꓱ ꓡꓱ ꓥ ꓐꓷ꓿ ꓖꓳ ꓡꓱ ꓠꓬꓲ ꓣꓳ ꓠꓬ ꓪꓴ-ꓢ ꓤ ꓠꓱ ꓬꓰ ꓢꓲ ꓬꓰ-ꓢꓴ ꓔꓯ ꓙꓵꓻ ꓔꓬ ꓟ ꓥ ꓡꓳ꓿ ꓖꓳ ꓡꓱ ꓥ ꓟꓲ ꓔꓲ ꓗꓪ ꓓꓳꓽ ꓩꓴ ꓬꓲ ꓤ ꓬꓲ ꓫꓱꓹ ꓔꓯ ꓟꓳꓸ ꓡꓳꓸ ꓠꓬ ꓕꓯ ꓮꓽ ꓢꓳ ꓣꓳ ꓐꓯ ꓗꓷ ꓟ ꓫꓵꓽ ꓘꓶꓽ ꓦꓰꓼ ꓘꓶꓽ ꓗꓪ ꓓꓳꓽ ꓩꓴ ꓬꓲ ꓤ ꓮ ꓡꓲ ꓔꓳꓸ ꓫꓵꓽ ꓔꓯ ꓐꓯˍ ꓡ꓿ ꓕꓯꓽ ꓢꓲ ꓠꓬꓲ ꓒꓬꓱꓽ ꓫꓬꓹ ꓢꓴ ꓠꓲꓹ ꓟ ꓠꓯꓸꓼ ꓗꓪ ꓬꓲ ꓓꓯꓹ ꓕꓲ ꓫꓵꓽ ꓙꓳˍ ꓟ ꓠꓬ ꓠꓲꓹ ꓟ ꓠꓬꓲꓽ ꓔꓱꓹ ꓣꓳˍ ꓟ ꓓꓳꓽ ꓩꓴ ꓬꓲ ꓤ꓿ ꓝꓮꓲ ꓕꓲ ꓜꓶꓻ ꓟꓽ ꓙꓳ ꓞꓳ ꓤ ꓠꓬ ꓫꓵꓻ ꓠꓬ ꓖꓴ ꓡꓰꓳ ꓐꓯˍ ꓟ ꓠꓬ ꓓꓳꓽ ꓩꓴ ꓬꓲ ꓤ ꓫꓱꓹ꓿ ꓢ-ꓓꓴ-ꓗꓷ ꓐꓴ ꓖꓳ ꓡꓱ ꓐꓯ꓾ ꓠꓲꓽ ꓐꓬꓱꓽ ꓔꓯ ꓣꓱꓽ ꓙˍ ꓟ ꓓꓳꓽ ꓩꓴ ꓬꓲ ꓤ ꓫꓱꓹ꓿ ꓚꓲꓸ ꓛꓬ ꓟꓲ ꓓꓳꓽ ꓧꓪ ꓟ ꓓꓳꓽ ꓩꓴ ꓬꓲ ꓤ ꓫꓱꓹ꓿ ꓢꓲꓽ ꓫꓬ ꓗ ꓫꓵ ꓔꓯ ꓟꓽ ꓛꓳˍ ꓟ ꓞꓳ ꓙꓳ ꓚꓱꓹ ꓗꓪ ꓟꓽ ꓪꓽˍ ꓟ ꓓꓳꓽ ꓩꓴ ꓬꓲ ꓤ ꓫꓱꓹ꓿ ꓢꓴ ꓔꓯ ꓠꓲꓹ ꓖꓳˍ ꓟ ꓓꓳꓽ ꓩꓴ ꓬꓲ ꓤ ꓫꓱꓹ꓿ ꓢꓴ ꓔꓯ ꓓꓰ ꓖꓴ ꓧꓪ ꓟ ꓓꓳꓽ ꓩꓴ ꓬꓲ ꓤ ꓫꓱꓹ꓿ ꓶꓼ ꓓꓳ ꓫꓱꓹ ꓓꓳ ꓔꓯ ꓟꓽ ꓙꓲˍ ꓟ ꓮꓽ ꓙꓵ ꓠꓬ ꓓꓳꓽ ꓩꓴ ꓬꓲ ꓤ ꓥ ꓡꓳ꓿ ꓕꓱ ꓡꓱ ꓫꓵꓽ ꓣꓳ ꓑ ꓙꓽ ꓟꓶˍ ꓕꓯ ꓠꓲꓹ ꓟ ꓠꓯꓸꓼ ꓗꓪ ꓗꓷ ꓔ ꓢꓲ ꓠꓲ ꓕꓱ ꓗꓪ ꓐꓯ ꓔ ꓟ ꓡꓰ ꓐꓰ ꓓꓳꓽ ꓩꓴ ꓬꓲ ꓤ ꓚꓱꓹ ꓗꓪ ꓫꓱꓽ ꓙꓰˍ ꓟ ꓠꓬꓲ ꓤ ꓠꓬꓲ ꓟ ꓐꓴ ꓢꓸ ꓤ ꓢꓸ ꓟ ꓐꓴ ꓟꓳꓻ ꓡ ꓕꓯ ꓢꓲꓽ ꓫꓬ ꓕꓳ ꓶ ꓗꓪ ꓠꓽ ꓪꓴꓸ ꓡꓰ ꓪꓴꓸ ꓡꓰ ꓔ ꓢꓴ ꓟ ꓠꓽ ꓓꓳꓽ ꓩꓴ ꓬꓲ ꓤ ꓫꓱꓽˍ ꓐꓯ ꓚꓬ ꓟ ꓠꓲꓹ ꓟ ꓠꓬꓲꓽ ꓔꓱꓹ ꓣꓱꓽ ꓢꓴ ꓟ ꓠꓽ ꓪꓴꓸ ꓡꓰ ꓐꓯ ꓚꓬ ꓕꓱ ꓡꓰ ꓥ ꓕꓱ ꓡꓰ ꓢꓲ ꓬꓰ ꓡꓯ ꓟ ꓪꓴ-ꓢ ꓤ ꓠꓱ ꓫꓱꓽ ꓗꓪ ꓢꓲ ꓚꓬ ꓡꓯ ꓟ ꓚꓲ ꓛꓬ ꓟꓲ ꓓꓳꓽ ꓧꓪ ꓢꓴ ꓠꓽ ꓓꓳꓽ ꓩꓴ ꓬꓲ ꓤ ꓫꓱꓽˍ ꓙꓳ꓿ ꓖꓳ ꓡꓱ ꓠꓬꓲ ꓣꓳ ꓠꓬ ꓟꓲ ꓓꓳꓽ ꓟꓽ ꓧꓪ ꓠꓹ ꓟ ꓪꓴ-ꓢ ꓪꓴꓸ ꓠꓬꓲ ꓣꓳ ꓢꓯꓸ ꓔꓬ ꓥ꓾ ꓪꓴ-ꓢ ꓔꓯ ꓡꓰ ꓟꓲ ꓓꓳꓽ ꓖꓶ ꓠꓹ ꓟ ꓕꓱ ꓡꓱ ꓐꓰ ꓢꓯꓼ ꓖꓶ ꓡꓯꓽ ꓘꓳ ꓠꓹ ꓟ ꓞꓳ ꓙꓳ ꓟꓽ ꓘꓴꓸ ꓔ ꓢꓴ ꓡ ꓞꓳ ꓣꓱꓽ ꓟꓽ ꓗꓴꓸ ꓔ ꓢꓴ ꓔꓯ ꓥ ꓟꓲ ꓔꓱꓸ ꓡꓰ ꓬꓲ ꓓꓴ ꓟꓽ ꓥ꓿ ꓳꓸ ꓟ ꓠꓽ ꓠꓲꓽ ꓫꓱꓹ ꓙꓳ ꓓꓳꓽ ꓩꓴ ꓬꓲ ꓤ ꓫꓱꓹ ꓙꓳ ꓞꓳ ꓙꓳ ꓗꓴꓸ ꓠꓽ ꓔ ꓮ ꓡꓲ ꓪꓴ-ꓢ ꓤ ꓠꓱ ꓠꓽ ꓢꓲꓽ ꓢꓲꓽ ꓫꓬ ꓫꓬ ꓞꓳ ꓙꓳ ꓪ ꓡꓰ ꓝꓲ ꓡꓯꓼ ꓐꓯˍ ꓟ ꓕꓱ ꓡꓱ ꓣꓳ ꓠ ꓠꓹ ꓦ ꓟ ꓗꓪ ꓐꓰ ꓣꓳ ꓗꓪ ꓐꓰ ꓕꓲ ꓚ ꓗꓳꓸ ꓐꓳ ꓬꓲ ꓡꓯꓼ ꓗꓸ ꓗꓸ ꓖꓰ ꓬꓲ ꓢꓷꓸ ꓢꓷꓸ ꓙꓰ ꓬꓲ ꓛꓬꓼ ꓠꓱꓽ ꓖꓰ ꓢꓲ ꓠꓲ ꓐꓱ ꓖꓶ ꓓꓴ ꓥ꓿ ꓠꓬꓲꓸ ꓟꓲ ꓪꓴ-ꓢ ꓟꓸ ꓟꓲ ꓠ ꓠꓹ ꓟ ꓠꓬ ꓕꓱ ꓗꓪ ꓠ ꓠꓹ ꓣꓳ ꓠꓯꓸꓼ ꓗꓪ ꓗꓶ ꓔ ꓣꓳꓽˍ ꓟꓲ ꓛꓳ ꓢꓴ ꓔꓯˍ ꓟꓲ ꓐꓱ ꓖꓶ ꓕꓱ ꓡꓱ ꓬꓰˍ ꓕꓯ ꓢꓲ ꓪꓴ-ꓢ ꓤ ꓠꓱ ꓠꓯꓸꓼ ꓗꓪ ꓬꓲ ꓢꓶꓽ ꓓꓱꓼˍ ꓟ ꓡꓯꓼ ꓗꓸ ꓛꓱꓼ ꓡꓱ ꓒꓴ ꓒꓬꓱꓼ ꓡ ꓥꓳ꓿ ꓖꓳ ꓡꓱ ꓥ ꓟ ꓑꓶꓸ ꓓꓴ ꓠꓬꓲꓸ ꓟꓲ ꓙꓻ ꓡꓯꓽ ꓘꓳ ꓗꓷ ꓟ ꓠꓬ ꓓꓳꓼ ꓩꓴ ꓬꓲ ꓤ ꓮ ꓡꓲ ꓗꓹ ꓟ ꓟꓸ ꓟꓲ ꓗꓪ ꓐꓰ ꓙꓻ ꓡꓯꓽ ꓘꓳˍ ꓕꓯ ꓕꓱ ꓗꓪ ꓛꓲ ꓕꓯ ꓠꓹ ꓥꓳ꓿ ꓥꓪ ꓠꓴꓽ ꓔꓯ ꓠꓲꓹ ꓠꓴ ꓢꓴ ꓥꓪ ꓠꓴꓽ ꓐꓹ ꓐ ꓪꓴ-ꓢꓺꓳ꓾ ꓠꓬꓲꓸ ꓟꓲ ꓠꓴ ꓢꓲꓽ ꓫꓬ ꓕꓳ ꓶ ꓗꓪ ꓡꓳꓸ ꓠꓬꓹ ꓕꓯ ꓓꓳꓼ ꓩꓴ ꓬꓲ ꓤ ꓬꓲ ꓫꓱꓹ ꓠꓬ ꓮ ꓟꓬ ꓫꓵꓽ ꓙꓳˍ ꓟ ꓗꓪ ꓐꓰ ꓮꓽ ꓡ ꓫꓵꓽ ꓘꓶꓽ ꓦꓰꓼ ꓘꓶꓽ ꓛꓲ ꓥꓪ ꓠꓴꓽ ꓚꓲꓸ ꓚ ꓟꓶ ꓡꓰ ꓪ꓿ ꓐꓹ ꓐꓳ ꓕꓱ ꓟ ꓓꓯꓽ ꓢ ꓟꓲ ꓙꓳˍ ꓥꓳ꓿ ꓖꓳ ꓡꓱ ꓥ ꓟꓲ ꓥꓪ ꓠꓴꓽ ꓕꓱ ꓟꓬ ꓫꓵꓽ ꓟ ꓔꓯ ꓠꓲꓹ ꓟ ꓠꓯꓸꓼ ꓗꓪ ꓗꓶ ꓔ ꓢꓲ ꓠꓬꓲ ꓥꓪ ꓠꓴꓽ ꓢꓯꓸ ꓔꓬ ꓔ ꓑꓳꓸ ꓓꓳꓼ ꓩꓴ ꓬꓲ ꓤ ꓟꓽ ꓬꓰ ꓪ ꓠꓹ ꓟ꓾ ꓓꓳꓼ ꓩꓴ ꓬꓲ ꓤ ꓬꓰ ꓢꓴ ꓐꓴ ꓔꓯˍ ꓟꓲ ꓔ ꓑꓳꓸ ꓐꓰ ꓠꓴ ꓤ ꓠꓱ ꓗꓪ ꓖꓴ ꓐ ꓡ ꓠꓹ ꓟ ꓢꓯꓼ ꓪ ꓠꓴ ꓥꓪ ꓠꓴꓽ ꓔꓯ ꓧꓳꓽ ꓖꓶ ꓙ ꓡꓯ꓿ ꓟꓸ ꓟꓲ ꓚꓵꓸ ꓟꓶ ꓡꓰ ꓢꓲ ꓠꓲ ꓥꓪ ꓠꓴꓽ ꓗꓪ ꓐꓰ ꓗꓳꓸ ꓐꓴ ꓕꓲ ꓚ ꓬꓲ ꓢꓶꓽˍ ꓟꓬꓹ ꓓꓱꓼ ꓙꓰ ꓐ ꓡ ꓝꓲ꓾ ꓟꓸ ꓟꓲ ꓕꓽ ꓟꓲ ꓡꓰ ꓝꓲ꓾ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿